ꓠꓲꓹ ꓠꓵ ꓟ ꓬꓲꓼ ꓤ ꓠꓬꓲ ꓤ ꓐꓴ ꓮ ꓐꓽ ꓦ ꓟ ꓐꓴ ꓧꓪ ꓧꓪ ꓠꓬꓲꓸ ꓠꓬꓲ ꓶꓼ ꓓꓳ ꓫꓱꓹ ꓓꓳ ꓕꓳ ꓑꓶ ꓗꓪ ꓪꓴ-ꓢ ꓡꓰ ꓣꓳ ꓔꓯ ꓥꓳ ꓡꓳꓸ ꓓꓴ ꓖꓶ ꓡ ꓡꓳ꓿ ꓢꓷꓸ ꓠꓲꓹ ꓜꓴ ꓒ ꓕꓲ ꓣꓳ ꓐꓯ ꓔ ꓡꓳ꓿ ꓮ ꓡꓲ ꓐꓯ ꓔ ꓐꓯ ꓠꓬ ꓥꓳ ꓡꓳꓸ ꓓꓴ ꓠꓬ ꓣꓳ ꓔꓯ ꓐꓱ ꓙꓰ ꓝꓲ ꓐ ꓡ ꓠꓹ ꓟ ꓬꓲ ꓓꓵ ꓡ ꓥ ꓡꓳ ꓐꓰ ꓐꓯ ꓔ ꓡꓳ꓿ ꓥꓳ ꓡꓳꓸ ꓓꓴ ꓓꓵ ꓡꓯꓽ ꓗꓪ ꓐꓰ ꓣꓳ ꓠꓬ ꓟꓲ ꓠꓯ ꓗꓪ ꓔꓬ ꓕꓯ ꓫꓸ ꓔꓬ ꓟ ꓬꓲ ꓔꓶ ꓙꓱꓽ ꓥ ꓡꓳ꓿ ꓥꓳ ꓡꓳꓸ ꓓꓴ ꓕꓱ ꓟ ꓟꓽ ꓙꓳ ꓥꓳ ꓠꓬ ꓣꓳ ꓠꓬ ꓐꓱ ꓙꓰ ꓟꓽ ꓐ ꓡ꓿ ꓟꓲꓽ ꓕꓯꓽ ꓢꓲ ꓣꓳ ꓥꓳ ꓡꓳꓸ ꓔ ꓟ ꓟꓽ ꓙꓳ ꓙꓳ ꓐꓰ ꓣꓳ ꓠꓬ ꓟꓶ ꓤ ꓫꓬꓼ ꓟꓬ ꓝꓸ ꓟꓽ ꓘꓳ꓿ ꓖꓳ ꓡꓱ ꓠꓬꓲ ꓥꓳ ꓡꓳꓸ ꓓꓴ ꓐꓯ ꓟ ꓠꓬ ꓮꓽ ꓘꓶꓸ ꓬꓳꓸ ꓚꓰꓼ ꓡꓳ꓿ ꓠꓬꓲꓸ ꓠꓬꓲ ꓢꓲ ꓒꓽ ꓬꓰ-ꓢꓴ ꓟꓸ ꓟꓲ ꓐꓶꓽ ꓗꓪ ꓐꓰ ꓣꓳ ꓔꓯ ꓟꓸ ꓖꓶ ꓑꓱꓹ ꓖꓶ ꓡ ꓟ ꓠꓬ ꓠꓴ ꓟꓲ ꓠꓯ ꓗꓪ ꓔꓬ ꓕꓯ ꓧꓹ ꓟ ꓬꓰ꓾ ꓙꓳꓽ ꓟ ꓬꓰ꓾ ꓔꓱꓹ ꓟ ꓬꓰ꓿ ꓠꓴ ꓕꓱ ꓡꓱ ꓬꓰ ꓕꓯ ꓠꓬ ꓛꓴꓽ ꓙꓳ ꓢꓴ ꓠꓬ ꓠꓴ ꓔꓯ ꓗꓸ ꓧꓪ ꓡ ꓥꓳ꓿ ꓠꓴ ꓠꓬ ꓪꓴ-ꓢ ꓤ ꓠꓱ ꓥ ꓟ ꓑꓶꓸ ꓓꓴ ꓠꓲꓽ ꓪ ꓔꓲ ꓤ ꓠꓱ ꓠꓬ ꓠꓴ ꓔꓯ ꓗꓸ ꓧꓪ ꓡ ꓥꓳ꓿ ꓠꓴ ꓔꓱꓹ ꓟ ꓬꓰ ꓟ ꓥ ꓟꓲ ꓠꓴ ꓔꓯ ꓐꓯ ꓕ ꓡ ꓥꓳ꓿ ꓠꓴ ꓜꓲꓻ ꓟ ꓬꓰ ꓥ ꓟꓲ ꓠꓴ ꓔꓯ ꓟꓽ ꓜꓲ ꓠꓯ ꓐꓰ ꓟꓳꓻ ꓢꓴ ꓙꓳ ꓥꓳ꓿ ꓠꓴ ꓔꓯ ꓗꓸ ꓧꓪ ꓢꓴ ꓙꓳ ꓥꓳ꓿ ꓖꓳ ꓡꓱ ꓥ ꓟꓲ ꓠꓴ ꓠꓲꓹ ꓟ ꓕꓽ ꓙꓬ ꓐꓰ ꓢꓲ ꓒꓽ ꓬꓰ-ꓢꓴ ꓣꓳ ꓔꓯ ꓟꓸ ꓖꓶ ꓡ ꓡꓳ꓿ ꓛꓴꓽ ꓙꓳ ꓢꓴ ꓐꓯ ꓟ ꓠꓬ ꓛꓴꓽ ꓙꓳ ꓡꓳ꓿ ꓛꓴꓽ ꓕꓱ ꓟ ꓔꓯ ꓠꓬ ꓣꓳ ꓙꓰ ꓫꓱ ꓪ ꓡꓰ ꓥ ꓟꓲ ꓣꓳ ꓔꓯ ꓗꓸ ꓡ ꓗꓪ ꓡꓳ꓿ ꓣꓳ ꓟꓽ ꓫꓱ ꓥ ꓟꓲ ꓣꓳ ꓔꓯ ꓗꓸ ꓡ ꓗꓪ ꓡꓳ꓿ ꓮ ꓡꓲꓳ ꓐꓯ ꓠꓬ ꓠꓲꓽ ꓪ ꓔꓲ ꓠꓬ ꓢꓲ ꓒꓽ ꓬꓰ-ꓢꓴ ꓗꓸ ꓠꓯꓸ ꓖꓼ ꓢꓴ ꓘꓵꓽ-ꓢꓲ-ꓔꓴ ꓢꓲ ꓤ ꓔꓯ ꓮ ꓡꓲ ꓐꓰ ꓗꓳꓽ ꓒꓬꓽ ꓠ ꓥ꓾ ꓮ ꓡꓲ ꓐꓰ ꓟꓸ ꓐꓬ ꓠ ꓥ꓾ ꓮ ꓡꓲ ꓐꓰ ꓞꓳ ꓐꓬ ꓞꓳ ꓛꓵꓽ ꓒꓱꓽ ꓬꓲ ꓝꓲ ꓠ ꓥ ꓐꓰ ꓮ ꓕꓯ ꓟꓲ ꓓꓵꓽ ꓙꓽ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓗꓸ ꓠꓯꓸ ꓢꓴ ꓞꓳ ꓢꓴ ꓠꓬ ꓠꓬꓽ ꓠꓬꓲ ꓠꓲꓹ ꓢ ꓟꓬ ꓢ ꓓꓴ ꓔꓳ ꓙꓳ ꓡꓳ꓿ ꓟꓽ ꓜꓲ ꓠꓯ ꓟ ꓬꓰ-ꓢꓴ ꓠꓬ ꓞꓳ ꓐꓳ ꓞꓳ ꓔꓲ ꓒꓱꓽ ꓔꓬ ꓫꓵꓽ ꓙꓳ ꓡꓳ꓿ ꓥꓶ ꓟ ꓡ ꓞꓳ ꓟꓽ ꓜꓲ ꓟꓽ ꓙꓳ ꓟ ꓬꓲ ꓔꓬ ꓢꓴ ꓡ ꓞꓳ ꓠꓬ ꓞꓳ ꓪꓴꓽ ꓞꓳ ꓔꓲ ꓒꓱꓽ ꓬꓲ ꓔꓬ ꓫꓵꓽ ꓟꓬ ꓡꓳ꓿ ꓟꓽ ꓧ ꓟ ꓬꓰ-ꓢꓴ ꓠꓬ ꓪ ꓜꓲ ꓪ ꓜꓽ ꓪ ꓓꓳ ꓡꓳ꓿ ꓕꓱ ꓟ ꓮꓸ ꓫꓵ ꓥ ꓐꓯ ꓠꓬ ꓠꓲꓽ ꓪ ꓔꓲ ꓡꓰ ꓞꓳ ꓗꓶꓸ ꓪ ꓔꓲ ꓥ ꓡꓳ꓿ ꓠꓲꓽ ꓪ ꓔꓲ ꓠꓬ ꓞꓳ ꓗꓶꓸ ꓟꓸ ꓒ ꓥ ꓡꓳ꓿ ꓠꓲꓽ ꓪ ꓔꓲ ꓠꓬ ꓒꓴ ꓫꓵ ꓪꓴ-ꓢ ꓥ ꓡꓳ꓿ ꓖꓳ ꓡꓱ ꓠꓬꓲ ꓬꓲ ꓠꓬ ꓟꓲ ꓠꓯ ꓞꓳ ꓤ ꓔꓯ ꓒꓴ ꓫꓵ ꓗꓪ ꓐꓰ ꓠꓸ ꓡꓳ꓿ ꓬꓲ ꓗꓸ ꓠꓯꓸ ꓢꓲ ꓖꓼ ꓝꓲ ꓠꓹ ꓟ ꓟꓽ ꓧ ꓟ ꓬꓲ ꓝꓲ ꓠꓹ ꓟ ꓬꓲ ꓫꓵꓽ ꓬꓲ ꓙꓰ ꓬꓲ ꓡꓰ ꓙꓽ ꓖꓶ ꓖꓶ ꓡꓳ꓿ ꓖꓳ ꓡꓱ ꓠꓬꓲ ꓣꓳ ꓢꓲ ꓒꓽ ꓬꓰ-ꓢꓴ ꓗꓸ ꓠꓯꓸ ꓢꓲ ꓖꓼ ꓢꓴ ꓘꓵꓽ-ꓢꓲ-ꓔꓴ ꓢꓲ ꓤ ꓠꓬ ꓕꓲ ꓠꓬꓲ ꓡꓰ ꓕꓲ ꓠꓬꓲ ꓢꓲ ꓒꓽ ꓬꓰ-ꓢꓴ ꓐꓯ ꓘꓶ ꓔꓯ ꓠ ꓠꓹ ꓠ ꓗꓹ ꓡꓳ꓿ ꓢꓲ ꓒꓽ ꓬꓰ-ꓢꓴ ꓔꓯ ꓥꓳ ꓡꓳꓸ ꓠ ꓗꓹ ꓡꓳ꓿ ꓢꓲ ꓒꓽ ꓬꓰ-ꓢꓴ ꓣꓳ ꓔꓯ ꓠꓲꓸ ꓟꓲ ꓟꓸ ꓟꓲ ꓗꓪ ꓣꓳ ꓔꓯ ꓐꓯ ꓖꓶ ꓡ ꓡꓳ꓿ ꓡꓳꓹ ꓬꓰ ꓟ ꓦꓬꓼ ꓠꓬꓲ ꓗꓪ ꓟꓽ ꓧ ꓟ ꓔꓯ ꓠꓬ ꓢꓲ ꓶꓻ ꓢꓲ ꓮꓸ ꓔꓳꓸ ꓡ ꓕꓽ ꓗꓪ ꓣꓴ ꓧꓳꓽ ꓟ ꓣꓳ ꓐ ꓙꓽ ꓡꓳ꓿ ꓧ ꓟ ꓔꓯ ꓠꓬ ꓞꓳ ꓧ ꓞꓳ ꓔꓱꓹ ꓔꓯ ꓠꓬ ꓟꓴꓽ ꓗꓪ ꓗꓴꓷꓼ ꓗꓪ ꓬꓲ ꓐꓬꓱꓼ ꓡꓱꓼ ꓟ ꓘꓴꓽ ꓗꓪ ꓘꓳ ꓢꓴ ꓒꓵꓽ ꓟ ꓔꓯ ꓬꓲ ꓡꓰ ꓣꓳ ꓔꓯ ꓠꓲꓸ ꓟꓲ ꓪꓵꓽ ꓘꓶꓽ ꓖꓶ ꓔ ꓡꓳ꓿ ꓖꓳ ꓡꓱ ꓠꓬꓲ ꓣꓳ ꓫꓬꓼ ꓣꓴ ꓡꓯ ꓟꓲ ꓠꓯ ꓗꓪ ꓣꓳ ꓫꓸ ꓙꓵ ꓟꓶ ꓙꓱ ꓥ ꓟꓲ ꓪꓴ-ꓢ ꓔꓯ ꓕꓽ ꓡꓳ ꓒꓰ꓿ ꓣꓳ ꓟꓲ ꓠꓯ ꓗꓪ ꓫꓸ ꓙꓵ ꓟꓶ ꓙꓱ ꓟ ꓠꓬ ꓕꓲ ꓑ ꓤ ꓥ ꓡꓳ꓿ ꓣꓳ ꓟꓲ ꓠꓯ ꓗꓪ ꓫꓸ ꓔꓳ ꓫꓸ ꓒꓯꓼ ꓔꓳ ꓜꓳꓽ ꓟ ꓠꓬ ꓕꓲ ꓑ ꓤ ꓥ ꓡꓳ꓿ ꓡꓳꓹ ꓬꓰ ꓟ ꓦꓬꓼ ꓠꓬꓲ ꓗꓪ ꓪꓴ-ꓢ ꓡꓰ ꓣꓳ ꓔꓯ ꓖꓶ ꓡ ꓟ ꓡꓯꓼ ꓪꓽ ꓠꓬ ꓡꓱ ꓖꓴ ꓟꓽ ꓓ꓾ ꓡꓱ ꓖꓴ ꓟꓽ ꓓ꓿ ꓖꓳ ꓡꓱ ꓠꓬꓲ ꓣꓳ ꓢꓲ ꓒꓽ ꓬꓰ-ꓢꓴ ꓐꓯ ꓘꓶ ꓔꓯ ꓮ ꓕꓯ ꓟꓲ ꓠ ꓠꓹ ꓔ ꓢꓲ ꓞꓳ ꓙꓳ ꓢꓴ ꓡꓰ ꓣꓳ ꓔꓯ ꓗꓸ ꓧꓪ ꓡ ꓟ ꓟꓸ ꓙꓽ ꓡ ꓟ ꓔꓯ ꓟꓽ ꓓꓵꓽ ꓙꓽ ꓙꓽ ꓐꓰ ꓢꓲ ꓒꓽ ꓬꓰ-ꓢꓴ ꓗꓸ ꓠꓯꓸ ꓢꓲ ꓡꓰ ꓞꓳ ꓢꓲ ꓠꓬꓲ ꓢꓲ ꓒꓽ ꓬꓰ-ꓢꓴ ꓐꓯ ꓘꓶ ꓔꓯ ꓠꓲꓹ ꓟ ꓠꓯꓸ ꓗꓪ ꓗꓷ ꓔ ꓢꓲ ꓢꓲ ꓒꓽ ꓬꓰ-ꓢꓴ ꓡꓰ ꓖꓶ ꓡ ꓟ ꓥꓳ ꓡꓳꓸ ꓓꓴ ꓥꓳ ꓡꓳꓸ ꓓꓴ ꓓꓵ ꓡꓯꓼ ꓐꓰ ꓟꓴꓽ ꓗꓪ ꓗꓴꓷꓼ ꓔꓯ ꓙ ꓖꓴ ꓗꓪ ꓚ ꓙꓰ ꓡꓯ ꓐꓱ ꓙꓰ ꓡꓯ ꓐꓰ ꓬꓲꓼ ꓠꓬꓲꓸ ꓖꓶ ꓠꓲꓹ ꓫꓵˍ ꓡꓳ꓿